ꓢꓲ ꓒꓽ ꓠꓯꓸ ꓗꓪ ꓠꓲꓹ ꓠꓵˍ ꓟ ꓣꓳꓽ ꓡꓲ ꓢꓴ ꓬꓲꓼ ꓤ ꓠꓬꓲ ꓤ ꓐꓴ ꓔꓯ ꓬꓰ-ꓢꓴ ꓢꓲ ꓒꓽ ꓠ ꓫꓵˍ ꓟ ꓞꓳ ꓠ ꓠꓬꓲꓽ ꓝꓲ ꓢ ꓣꓳ ꓙꓳˍ ꓟ ꓗꓪ ꓐꓰ ꓝꓮꓲ ꓠꓻ ꓐꓽ ꓠꓬꓲꓽ ꓝꓲ ꓠꓬꓲꓽ ꓬꓰ-ꓢꓴ ꓢꓲ ꓒꓽ ꓠ ꓫꓬꓹ ꓖꓶˍ ꓟ ꓞꓳ ꓠ ꓠꓬ ꓛꓲ ꓫꓵꓻ ꓡꓯꓼ ꓫꓵ ꓔꓲꓸˍ ꓟ ꓞꓳ ꓠ ꓕꓲ ꓣꓳ ꓔꓯ ꓬꓰ-ꓢꓴ ꓢꓲ ꓒꓽ ꓡꓰ ꓠꓻ ꓓꓴ ꓓꓻ ꓡꓰ ꓝꓲˍ ꓟ ꓚ ꓟꓲꓽ ꓥ ꓡꓳ꓿ ꓚ ꓟꓲꓽ ꓕꓱ ꓟ ꓒꓲꓼ ꓡ ꓟ ꓠꓬ ꓬꓰ-ꓢꓴ ꓢꓲ ꓒꓽ ꓠꓬ ꓕꓲ ꓘꓳꓼ ꓕꓲ ꓧꓪꓹ ꓬꓴ-ꓓ ꓡ ꓞꓳ ꓐꓴ ꓬꓰˍ ꓟ ꓑꓮꓲ ꓫꓵꓽ ꓟ ꓙꓳˍ ꓟ ꓗꓪ ꓐꓰ ꓑꓮꓲ ꓕꓲ ꓟ ꓬꓰˍ ꓟ ꓬꓲ ꓙꓵꓸ ꓛꓲ ꓡ ꓟ ꓑꓶꓸ ꓓꓴ ꓬꓰ-ꓢꓴ ꓥ ꓟꓲ ꓙꓱ-ꓣꓴ-ꓢꓷ-ꓡꓰ ꓗꓪ ꓓꓵꓽ ꓙꓰˍ ꓡꓳ꓿ ꓮꓸ ꓫꓵ ꓔ ꓠꓲ ꓬꓰ-ꓢꓴ ꓢꓲ ꓒꓽ ꓠꓬ ꓙꓱ-ꓣꓴ-ꓢꓷ-ꓡꓰ ꓑꓮꓲ ꓕꓱ ꓟ ꓗꓪ ꓡ ꓡꓳ ꓐꓰ ꓐꓯ ꓕꓯ ꓠꓬ ꓬꓴ-ꓓ ꓐꓴ ꓑꓮꓲ ꓬꓰˍ ꓟ ꓥ ꓕ ꓑꓳꓸ ꓠꓬ ꓙꓱ-ꓣꓴ-ꓢꓷ-ꓡꓰ ꓡꓳ ꓒꓱ ꓗꓪ ꓡꓰ ꓜꓲꓼ ꓢꓲ ꓠꓲ ꓬꓰˍ ꓟ ꓑꓶꓸ ꓓꓴ ꓬꓰ-ꓢꓴ ꓢꓲ ꓒꓽ ꓥ ꓟꓲ ꓖꓳ ꓗꓪ ꓜꓲꓼ ꓡ ꓟ ꓥ ꓡꓳ꓿ ꓬꓰ-ꓢꓴ ꓢꓲ ꓒꓽ ꓕꓱ ꓡꓱ ꓛꓲ ꓡ ꓔꓯ ꓙꓱ-ꓣꓴ-ꓢꓷ-ꓡꓰ ꓗꓪ ꓟ ꓮ ꓣꓳ ꓘꓹ ꓘꓶꓽ ꓐꓽ ꓢꓲ ꓗꓪ ꓦꓲ-ꓐꓴ-ꓣꓴ ꓥꓳꓽ ꓡꓰ ꓐꓯ-ꓢꓲ-ꓓꓰ ꓐꓯˍ ꓟ ꓠꓴꓽ ꓧꓪ ꓐꓴ ꓪꓴꓽ ꓧꓶ ꓠꓽ ꓠꓹ ꓟ ꓐꓱ ꓶ ꓞꓸ ꓗꓴꓸ ꓦꓲ ꓥꓪꓽ ꓟ ꓙꓳˍ ꓟ ꓗꓪ ꓬꓰ-ꓢꓴ ꓢꓲ ꓒꓽ ꓥ ꓟꓲ ꓛꓲ ꓡ ꓡꓳ꓿ ꓞꓸ ꓗꓴꓸ ꓦꓲ ꓥꓪꓽ ꓟ ꓖꓳ ꓟ ꓗꓪ ꓠꓬ ꓛꓲ ꓫꓵꓻ ꓡꓯꓼ ꓫꓵ ꓢꓴ ꓞꓳ ꓠ ꓐꓴ ꓠꓬ ꓟꓴꓽ ꓗꓪ ꓝꓲ ꓓꓴ ꓡꓰ ꓬꓲꓻ ꓙ ꓖꓳ ꓟ ꓔꓯ ꓓꓵ ꓡ ꓠꓹ ꓟ ꓔꓯ ꓦꓴ ꓠꓬꓹ ꓔꓬ ꓡꓳ꓿ ꓬꓲꓻ ꓙ ꓓꓵ ꓡ ꓕꓯ ꓠꓬ ꓬꓲ ꓪꓴꓸ ꓓꓵꓽ ꓬꓰ ꓢꓴ ꓠꓬ ꓠꓻ ꓓꓴ ꓓꓻ ꓬꓰˍ ꓡꓳ꓿ ꓖꓳ ꓟ ꓔꓯ ꓥꓳ ꓡꓳꓸ ꓔꓬ ꓟ ꓞꓳ ꓠ ꓠꓬ ꓮꓽ ꓟꓬꓹ ꓙꓳˍ ꓡꓳ꓿ ꓕꓱ ꓡꓱ ꓙꓳˍ ꓕꓯ ꓞꓳ ꓠ ꓐꓴ ꓠꓬ ꓟꓴꓽ ꓗꓪ ꓝꓲ ꓓꓴ ꓡꓰ ꓬꓲꓻ ꓙ ꓓꓵ ꓡ ꓕꓯ ꓞꓼ ꓞꓼ ꓐꓰ ꓬꓲ ꓪꓴꓸ ꓓꓵꓽ ꓬꓰ ꓐ ꓡ ꓟ ꓑꓶꓸ ꓓꓴ ꓮꓽ ꓙꓵ ꓢꓴ ꓠꓬ ꓠꓻ ꓓꓴ ꓓꓻ ꓬꓰˍ ꓡꓳ꓿ ꓖꓳ ꓡꓱ ꓥ ꓟꓲ ꓞꓳ ꓠ ꓕꓲ ꓣꓳ ꓠꓬ ꓢ ꓞꓲ ꓦꓲ ꓘꓳꓽ ꓙꓳˍ ꓥꓳ꓿ ꓖꓳ ꓡꓱ ꓥ ꓟꓲ ꓬꓲ ꓠꓬ ꓬꓲꓻ ꓙ ꓓꓵ ꓡ ꓕꓯ ꓞꓼ ꓐꓰ ꓬꓲ ꓠꓬ ꓬꓯꓼ ꓬꓰ ꓠꓹ ꓟ ꓐꓱ ꓶ ꓬꓲ ꓔꓯ ꓬꓰ ꓙ ꓢꓴ ꓖꓳ ꓙ ꓢꓴ ꓟꓽ ꓙꓳ ꓟ ꓑꓶꓸ ꓓꓴ ꓬꓲ ꓠꓬ ꓮꓽ ꓘꓶꓸ ꓠꓲꓹ ꓟ ꓫꓸ ꓪꓴꓽ ꓘꓶꓽ ꓔꓲˍ ꓡꓳ꓿ ꓥꓳ ꓡꓳꓸ ꓓꓴ ꓟꓽ ꓙꓳ꓾ ꓬꓲ ꓔꓯ ꓖꓳ ꓙ ꓢꓴ ꓟꓽ ꓙꓳ ꓟ ꓑꓶꓸ ꓓꓴ ꓬꓲ ꓠꓻ ꓓꓴ ꓟꓽ ꓓ ꓬꓰ ꓟꓵ ꓫꓵ ꓫꓵ ꓕꓱ ꓡꓱ ꓔꓳꓹ ꓜꓳꓽ ꓔꓲˍ ꓡꓳ꓿ ꓕꓱ ꓟ ꓔꓯ ꓬꓰ-ꓢꓴ ꓢꓲ ꓒꓽ ꓠꓬ ꓟꓳꓻ ꓗꓷ ꓠꓬ ꓞꓳ ꓠ ꓬꓲ ꓔꓯ ꓠꓴ ꓓ ꓠꓲꓹ ꓫꓸ ꓡ ꓐꓰ ꓠ ꓠꓬꓲ ꓢꓲ ꓠꓲ ꓬꓲ ꓠꓬ ꓬꓰ-ꓢꓴ ꓢꓲ ꓒꓽ ꓔꓯ ꓥꓪ ꓠꓬ ꓓ ꓠꓲꓹ ꓫꓸ ꓡꓳ꓿ ꓖꓳ ꓡꓱ ꓥ ꓟꓲ ꓥꓪ ꓔꓯ ꓟꓴꓽ ꓗꓪ ꓝꓲ ꓓꓴ ꓡꓰ ꓬꓲꓻ ꓙ ꓓꓵ ꓡ ꓕꓯ ꓬꓲꓻ ꓙ ꓘꓴꓽ ꓠꓯꓸꓼ ꓗꓪ ꓓꓯꓹ ꓢꓲ ꓠꓲ ꓧꓳꓽ ꓓꓵꓽ ꓬꓰ ꓢꓴ ꓟꓽ ꓙꓳ ꓟ ꓑꓶꓸ ꓓꓴ ꓥꓪ ꓠꓬ ꓕꓱ ꓡꓱ ꓠꓻ ꓓꓳꓽ ꓔꓲˍ ꓡꓳ ꓐꓰ ꓒꓳꓹ ꓖꓶˍ ꓡꓳ꓿ ꓖꓳ ꓕꓯ ꓬꓰ-ꓢꓴ ꓢꓲ ꓒꓽ ꓠꓬ ꓬꓲ ꓔꓯ ꓔꓴ ꓖꓳ ꓢꓲ ꓠꓲ ꓠꓴ ꓬꓲꓼ ꓔ ꓖꓴ ꓔꓯ ꓡꓲ ꓢꓲ ꓠꓲ ꓠꓴ ꓬꓲꓼ ꓙꓰ ꓦ ꓐꓰ ꓕꓱ ꓪꓽ ꓖꓶ ꓩꓴ ꓖꓶˍ ꓡꓳ꓿ ꓖꓶ ꓩꓴ ꓖꓶˍ ꓟ ꓡꓰ ꓐꓰ ꓞꓳ ꓠ ꓕꓱ ꓕꓲ ꓣꓳ ꓥ ꓟꓲ ꓠꓻ ꓓꓴ ꓓꓻ ꓬꓰ ꓢꓲ ꓠꓲ ꓞꓼ ꓐꓰ ꓬꓲ ꓠꓬ ꓬꓲꓼ ꓔ ꓖꓴ ꓔꓯ ꓫꓬꓻ ꓢꓲ ꓠꓲ ꓬꓲ ꓠꓬ ꓬꓲꓼ ꓙꓰˍ ꓡꓳ꓿ ꓕꓱ ꓡꓱ ꓬꓲꓼ ꓙꓰˍ ꓟ ꓔꓯ ꓬꓴ-ꓓ ꓡ ꓞꓳ ꓐꓴ ꓠꓬ ꓟꓳꓻ ꓖꓶˍ ꓕꓯ ꓬꓲ ꓔꓯ ꓠꓽ ꓦꓬꓼ ꓠꓬꓲ ꓗꓪ ꓮꓸ ꓫꓵ ꓔ ꓠꓲ ꓬꓲꓼ ꓔ ꓖꓴ ꓫꓬꓻ ꓢꓲ ꓬꓲꓼ ꓙꓰˍ ꓡꓳ ꓐꓰ ꓬꓲ ꓔꓯ ꓕꓱ ꓡꓱ ꓠ ꓠꓬꓲˍ ꓡꓳ꓿ ꓠ ꓠꓬꓲˍ ꓕꓯ ꓬꓲ ꓠꓬ ꓥꓪ ꓟꓽ ꓢꓷꓸ꓾ ꓥꓪ ꓔꓯ ꓠꓻ ꓫꓬꓹ ꓖꓶ ꓢꓴ ꓡꓰ ꓬꓲꓼ ꓔ ꓖꓴ ꓡꓲ ꓢꓲ ꓠꓲ ꓬꓲꓼ ꓙꓬ ꓦ ꓐꓰ ꓐꓯˍ ꓟ ꓑꓴꓸ ꓓꓴ ꓥꓪ ꓠꓬ ꓬꓲꓼ ꓙꓬˍ ꓟ ꓥ ꓡꓳ ꓐꓰ ꓐꓯˍ ꓡꓳ꓿ ꓖꓳ ꓕꓯ ꓠꓴ ꓔꓯ ꓠꓻ ꓫꓬꓹ ꓖꓶ ꓢꓴ ꓠꓬ ꓮꓽ ꓟ ꓥ ꓡꓳ ꓐꓰ ꓠ ꓠꓬꓲˍ ꓡꓳ꓿ ꓖꓳ ꓠꓬ ꓬꓲ ꓠꓬ ꓟꓽ ꓢꓷꓸ ꓐꓰ ꓒꓳꓹ ꓖꓶˍ ꓡꓳ꓿ ꓗꓸ ꓠꓯꓸ ꓕꓯ ꓬꓰ-ꓢꓴ ꓢꓲ ꓒꓽ ꓥ ꓟ ꓢꓷꓸ ꓬꓰ ꓗꓷ ꓗꓸ ꓠꓯꓸ ꓕꓯ ꓬꓲ ꓠꓬ ꓗꓸ ꓛꓲ ꓛꓲ ꓐꓰ ꓬꓴ-ꓓ ꓡ ꓞꓳ ꓐꓴ ꓔꓯ ꓬꓰ-ꓢꓴ ꓢꓲ ꓒꓽ ꓬꓲ ꓔꓯ ꓠꓻ ꓫꓬꓹ ꓖꓶˍ ꓟ ꓬꓲ ꓠꓬ ꓢꓷꓸ ꓙ ꓟꓳ ꓙ ꓐꓯ ꓟꓸ ꓖꓶ ꓬꓰˍ ꓡꓳ꓿ ꓚ ꓟꓲꓽ ꓕꓳ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓢꓳ ꓣꓴ ꓠꓹ ꓟ ꓐꓱ ꓶ ꓠꓸ ꓐ ꓕꓲ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓞꓳ ꓠ ꓕꓱ ꓕꓲ ꓣꓳ ꓠꓬ ꓠꓻ ꓢꓲ ꓠꓲ ꓬꓲꓼ ꓔ ꓖꓴ ꓗꓪ ꓓꓳꓽ ꓢꓲ ꓛꓲ ꓫꓵꓻ ꓡꓯꓼ ꓫꓵ ꓟꓴꓽ ꓗꓪ ꓝꓲ ꓓꓴ ꓡꓰ ꓬꓲꓻ ꓙ ꓔꓯ ꓓꓵ ꓡ ꓢꓲ ꓠꓲ ꓬꓲ ꓬꓯꓼ ꓬꓰ ꓠꓲꓹ ꓫꓸ ꓥ ꓟꓲ ꓬꓲ ꓔꓯ ꓖꓳ ꓙ ꓔꓯꓹ ꓙ ꓢꓴ ꓟꓽ ꓙꓳ ꓠꓲꓹ ꓟ ꓫꓸ ꓪꓴꓽ ꓧꓶ ꓔꓯ ꓕꓯ ꓬꓰ-ꓢꓴ ꓢꓲ ꓒꓽ ꓠꓬ ꓬꓲ ꓔꓬ ꓖꓴ ꓗꓪ ꓛꓲ ꓡ ꓢꓲ ꓠꓲ ꓬꓲ ꓔꓳꓹ ꓜꓳꓽ ꓔꓯ ꓟ ꓫꓵꓽ ꓪꓴ ꓔꓯ ꓢꓰꓸ ꓢꓲ ꓠꓲ ꓬꓲ ꓔꓯ ꓠꓻ ꓫꓬꓹ ꓖꓶˍ ꓟ ꓡꓰ ꓐꓰ ꓠꓬꓲꓸ ꓠꓬꓲ ꓪꓴ-ꓢ ꓡ ꓞꓳ ꓪꓴ-ꓢ ꓦ ꓡꓱ ꓢꓴ ꓘꓴꓽ ꓠꓯꓸꓼ ꓗꓪ ꓥ ꓟꓲ ꓟꓲ ꓫꓵ ꓫꓵ ꓬꓲꓼ ꓔ ꓖꓴ ꓗꓪ ꓠꓻ ꓓꓳꓽ ꓢꓲ ꓠꓲ ꓮ ꓡꓲ ꓠꓻ ꓫꓸ ꓥ ꓟꓲ ꓟꓽ ꓓ ꓬꓰ꓾ ꓓ ꓬꓰ ꓠꓲꓹ ꓫꓸ ꓥ ꓟꓲ ꓬꓰ ꓙ ꓚꓬꓴ ꓙ ꓢꓴ ꓟꓽ ꓙꓳ꓿ ꓪꓴꓽ ꓧꓶ ꓠꓲꓹ ꓟ ꓫꓸ ꓔꓬ ꓢꓴ ꓐꓴ ꓔꓯ ꓗꓹ ꓛꓲˍ ꓟ ꓓꓳꓽ ꓐꓯ ꓟꓸ ꓖꓶ ꓠꓲꓹ ꓫꓵˍ ꓟ ꓠꓬ ꓬꓰ-ꓢꓴ ꓢꓲ ꓒꓽ ꓕꓲ ꓣꓳ ꓙꓳˍ ꓢꓯꓼ ꓡꓳ꓿ ꓞꓳ ꓠ ꓕꓱ ꓕꓲ ꓣꓳ ꓔꓯ ꓠꓻ ꓫꓬꓹ ꓖꓶˍ ꓟ ꓡꓰ ꓐꓰ ꓬꓰ-ꓢꓴ ꓢꓲ ꓒꓽ ꓠꓬ ꓠꓴ ꓔꓯ ꓥ ꓟꓲ ꓠꓻ ꓫꓬꓹ ꓖꓶ ꓐ ꓡ ꓢꓴ ꓢꓲ ꓒꓽ ꓥ ꓡꓳ꓿ ꓬꓰ-ꓢꓴ ꓢꓲ ꓒꓽ ꓔꓯ ꓥꓳ ꓡꓳꓸˍ ꓟ ꓗꓪ ꓠꓲꓹ ꓟ ꓕꓽ ꓙꓬ ꓬꓰ ꓐꓰ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓸ ꓐ ꓠꓬꓲꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓬꓰ-ꓢꓴ ꓢꓲ ꓒꓽ ꓠꓻ ꓫꓬꓹ ꓖꓶˍ ꓟ ꓔꓯ ꓬꓴ-ꓓ ꓡ ꓞꓳ ꓐꓴ ꓠꓬ ꓠꓻ ꓦꓬꓼ ꓠꓬꓲ ꓗꓪ ꓠꓴ ꓠꓬ ꓪꓴꓽ ꓧꓶ ꓟꓽ ꓠꓽ ꓠꓻ ꓫꓬꓹ ꓖꓶˍ ꓮꓸ ꓫꓵ ꓔ ꓠꓲ ꓕꓱ ꓡꓱ ꓬꓰˍ ꓡꓳ ꓐꓯ ꓢꓲ ꓠꓲ ꓬꓰ-ꓢꓴ ꓢꓲ ꓒꓽ ꓔꓯ ꓛꓴꓽ ꓙꓴ ꓗꓸ ꓧꓪ ꓡꓳ꓿ ꓕꓱ ꓡꓱ ꓗꓸ ꓧꓪ ꓕꓯ ꓬꓰ-ꓢꓴ ꓢꓲ ꓒꓽ ꓠꓬ ꓥꓪ ꓐꓹ ꓐ ꓠꓬ ꓮ ꓟꓶ ꓗꓪ ꓛꓲ ꓟꓽ ꓠꓽ ꓟꓲꓽ ꓬꓰˍ ꓟ ꓡꓰ ꓐꓰ ꓥꓪ ꓥ ꓟꓲ ꓟꓲꓽ ꓬꓰˍ ꓡꓳ ꓐꓰ ꓒꓳꓹ ꓖꓶˍ ꓡꓳ꓿ ꓕꓱ ꓡꓱ ꓒꓳꓹ ꓖꓶˍ ꓟ ꓑꓳꓸ ꓓꓴ ꓬꓲ ꓪꓽ ꓠꓬ ꓟꓲ ꓠꓲꓸ ꓦꓶꓻ ꓔꓴ ꓡ ꓡꓳ꓿ ꓮꓸ ꓫꓵ ꓔ ꓠꓲ ꓥ ꓡꓳ꓿ ꓠꓸ ꓐ ꓕꓲ ꓞꓳ ꓠꓻ ꓕꓱ ꓕꓲ ꓣꓳ ꓡꓰ ꓬꓴ-ꓓ ꓡ ꓞꓳ ꓐꓴ ꓔꓯ ꓬꓰ-ꓢꓴ ꓢꓲ ꓒꓽ ꓠꓬ ꓬꓲ ꓔꓯ ꓠꓻ ꓫꓬꓹ ꓖꓶ ꓢꓴ ꓥ ꓡꓳ ꓐꓰ ꓑꓯꓹ ꓟꓸ ꓖꓶ ꓬꓰ ꓕꓯ ꓬꓲ ꓠꓬ ꓗꓹ ꓛꓲˍ ꓟ ꓠꓲꓹ ꓟ ꓗꓪ ꓐꓰ ꓑꓯꓹ ꓟꓸ ꓖꓶ ꓬꓰ ꓡꓳ꓿ ꓖꓳ ꓡꓱ ꓥ ꓟꓲ ꓬꓴ-ꓓ ꓡ ꓞꓳ ꓐꓴ ꓠꓬ ꓬꓰ-ꓢꓴ ꓢꓲ ꓒꓽ ꓬꓰˍ ꓟ ꓟꓲꓽ ꓔꓯ ꓟꓽ ꓗꓹ ꓛꓲ ꓐ ꓡ꓾ ꓠꓻ ꓫꓬꓹ ꓖꓶˍ ꓟ ꓔꓯ ꓟꓽ ꓗꓹ ꓛꓲ ꓐ ꓡ꓾ ꓠꓻ ꓦꓬꓼ ꓠꓬꓲ ꓗꓪ ꓮꓸ ꓫꓵ ꓔ ꓠꓲ ꓫꓬꓹ ꓖꓶˍ ꓐꓯ ꓢꓲ ꓠꓲ ꓛꓴꓽ ꓙꓴ ꓗꓸ ꓧꓪ ꓡꓳ꓿ ꓬꓰ-ꓢꓴ ꓢꓲ ꓒꓽ ꓠꓬ ꓕꓱ ꓡꓱ ꓛꓴꓽ ꓙꓴ ꓗꓸ ꓧꓪ ꓡ ꓕꓯ ꓬꓲ ꓠꓬ ꓠꓻ ꓦꓬꓼ ꓠꓬꓲ ꓗꓪ ꓥꓪ ꓐꓹ ꓐ ꓥ ꓟꓲ ꓟꓲꓽ ꓬꓰˍ ꓟ ꓡꓰ ꓐꓰ ꓥꓪ ꓥ ꓟꓲ ꓟꓲꓽ ꓬꓰˍ ꓡꓳ ꓐꓰ ꓕꓱ ꓡꓱ ꓒꓳꓹ ꓖꓶ ꓖꓶˍ ꓟ ꓥ ꓡꓳ꓿ ꓕꓱ ꓡꓱ ꓒꓳꓹ ꓖꓶ ꓖꓶˍ ꓟ ꓗꓪ ꓐꓰ ꓬꓲ ꓪꓽ ꓠꓬ ꓬꓲ ꓪꓽ ꓮ ꓒꓵꓽ ꓮ ꓑ ꓐꓴ ꓪꓴꓸ ꓓꓵ ꓕꓱˍ ꓟ ꓐꓹ ꓐ ꓪꓴ-ꓢ ꓬꓲ ꓪꓽ ꓫꓸ ꓐꓹ ꓐ ꓪꓴ-ꓢ ꓐꓰ ꓟꓽ ꓘꓴ ꓑꓶꓸ꓿ ꓮ-ꓐ-ꓡ-ꓦ꓾ ꓬꓲ-ꓢꓳꓼ ꓐꓴ ꓥꓪ ꓠꓴꓽ ꓮ ꓒꓵꓽ ꓮ ꓑ ꓐꓴ ꓪꓴꓸ ꓓꓵ ꓕꓱˍ ꓟ ꓐꓹ ꓐ ꓪꓴ-ꓢ ꓐꓯ ꓢꓲ ꓬꓲ ꓪꓽ ꓠꓬ ꓕꓱ ꓡꓱ ꓘꓴˍ ꓫꓵꓽ꓿ ꓖꓳ ꓠꓬ ꓬꓰ-ꓢꓴ ꓢꓲ ꓒꓽ ꓠꓬ ꓥꓪ ꓐꓹ ꓐ ꓐꓰ ꓐꓯ ꓩꓴ ꓖꓶˍ ꓕꓯ ꓠꓬ ꓬꓲ ꓪꓽ ꓠꓬ ꓟꓲ ꓠꓲꓸ ꓬꓰ-ꓢꓴ ꓢꓲ ꓒꓽ ꓔꓯ ꓛꓴꓽ ꓙꓴ ꓗꓸ ꓧꓪ ꓟ ꓥ ꓡꓳ꓿ ꓝꓮꓲ ꓬꓰ-ꓢꓴ ꓢꓲ ꓒꓽ ꓠꓬ ꓥꓪ ꓐꓹ ꓐ ꓠꓬ ꓮ ꓟꓶ ꓗꓪ ꓛꓲ ꓟꓽ ꓠꓽ ꓟꓲꓽ ꓬꓰˍ ꓟ ꓡꓰ ꓐꓰ ꓥꓪ ꓥ ꓟꓲꓽ ꓬꓰˍ ꓡꓳ ꓐꓰ ꓐꓯˍ ꓟ ꓬꓲ ꓡꓲꓽ ꓢꓲꓽ ꓠꓬ ꓐꓹ ꓐ ꓪꓴ-ꓢ ꓠꓬ ꓠꓽ ꓦꓬꓼ ꓠꓬꓲ ꓥ ꓡꓳ ꓐꓰ ꓐꓯ ꓢꓲ ꓠꓲ ꓟꓽ ꓦ ꓟꓽ ꓦ ꓖꓶ ꓠꓯ ꓞꓲꓹ ꓕꓳꓽ ꓟꓴꓽ ꓗꓪ ꓟꓽ ꓐ ꓖꓶ ꓕꓱ ꓡꓰ ꓟꓽ ꓬꓰ꓿ ꓐꓹ ꓐ ꓪꓴ-ꓢ ꓠꓬ ꓠꓽ ꓦꓬꓼ ꓠꓬꓲ ꓗꓪ ꓥ ꓟꓲ ꓬꓲ ꓠꓬ ꓶꓼ ꓥꓳꓽ ꓙꓱꓽ ꓖꓶ ꓔꓬ ꓡꓳ꓾ ꓟꓲꓽ ꓬꓰ ꓔꓬ ꓡꓳ꓾ ꓟꓽ ꓦ ꓦ ꓖꓶ ꓟꓲꓽ ꓟꓲ ꓓꓳ ꓖꓶ ꓟꓲꓽ ꓟꓲ ꓓꓱꓽ ꓖꓶ ꓜꓽ ꓪꓳꓽ ꓡꓳ ꓪꓳꓽ ꓐꓴ ꓔꓯ ꓪꓴꓽ ꓡ ꓠꓹ ꓟ ꓐꓱ ꓖꓶ ꓐꓹ ꓐ ꓪꓴ-ꓢ ꓠꓬ ꓟꓲꓽ ꓬꓰ ꓔꓬ ꓟ ꓡꓰ ꓐꓰ ꓬꓰ-ꓢꓴ ꓢꓲ ꓒꓽ ꓥ ꓟꓲ ꓟꓲꓽ ꓬꓰ ꓔꓬ ꓟ ꓥ ꓡꓳ ꓐꓰ ꓒꓳꓹ ꓖꓶˍ ꓟ ꓥ ꓡꓳ꓿ ꓖꓳ ꓟ ꓑꓳꓸ ꓓꓴ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓢꓳ ꓣꓴ ꓠꓹ ꓟ ꓐꓱ ꓬꓲꓼ ꓠꓬꓲꓸ ꓢꓯꓼ ꓖꓶ ꓠꓲꓹ ꓫꓵˍ ꓟ ꓠꓬ ꓐꓹ ꓐ ꓪꓴ-ꓢ ꓬꓲ ꓠꓲꓹ ꓡꓶꓽ ꓬꓰ-ꓢꓴ ꓢꓲ ꓒꓽ ꓬꓲ ꓠꓲꓹ ꓡꓶꓽ ꓬꓲ ꓙꓴꓽ ꓬꓲ ꓔꓯ ꓟꓽ ꓢꓷꓸ ꓢꓷꓸ ꓐꓰ ꓐꓹ ꓐ ꓪꓴ-ꓢ ꓬꓰ ꓓꓳ ꓡ ꓟ ꓟꓲꓽ ꓔꓯ ꓟꓸ ꓟꓲ ꓟꓽ ꓜꓽ ꓜꓲꓼˍ ꓟ ꓗꓪ ꓐꓰ ꓪꓴ-ꓢ ꓠꓲꓹ ꓡꓶꓽ ꓔꓯ ꓟꓽ ꓢꓳ ꓣꓴ ꓟꓽ ꓢꓯꓸˍ ꓟ ꓗꓪ ꓐꓰ ꓮꓽ ꓔꓳ ꓔꓳ ꓣꓳ ꓠꓬ ꓐꓯ ꓩꓴ ꓖꓶ ꓓꓴ ꓟꓽ ꓥ꓿ ꓣꓳ ꓠꓬ ꓫꓸ ꓕꓱˍ ꓟ ꓗꓪ ꓓꓵꓽ ꓙꓽ ꓙꓱꓹ ꓗꓪ ꓤ ꓟꓳ ꓢꓲ ꓠꓲ ꓪꓴ-ꓢ ꓡ ꓞꓳ ꓐꓴ ꓪꓴ-ꓢ ꓟꓲꓽ ꓬꓰˍ ꓟ ꓔꓯ ꓣꓳ ꓠꓬ ꓓꓵꓽ ꓙꓽ ꓖꓪꓽ ꓠꓬꓲ ꓢꓲ ꓠꓲ ꓙꓲˍ ꓟ ꓔꓯ ꓠꓬ ꓣꓳ ꓠꓬ ꓢꓲ ꓣꓴ ꓢꓲ ꓠꓲ ꓘꓳ ꓣꓴ ꓓꓴ ꓦ ꓗꓪ ꓢꓯꓼ ꓪꓽ ꓣꓴ ꓓꓴ ꓪꓴ-ꓢ ꓔꓯ ꓟꓲ ꓓꓳꓽ ꓖꓶ ꓠꓹ ꓟ ꓐꓱ ꓶ ꓚ ꓟꓲꓽ ꓕꓱ ꓟ ꓗꓪ ꓐꓰ ꓢꓳ ꓣꓴ ꓢꓲ ꓠꓲ ꓦ ꓗꓪ ꓜꓽ ꓜꓲꓼ ꓠꓹ ꓟ ꓐꓱ ꓶ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿